ꓙꓵ ꓢꓴ ꓧꓪ ꓧꓪ ꓠꓬꓲ ꓠꓬꓲ ꓟ ꓓꓳꓽ ꓔꓯ RV ꓡꓲ ꓢꓴ ꓢꓯꓼ ꓗꓪ ꓐꓰ ꓐꓰ ꓟ ꓖꓶ ꓡ ꓥꓳ꓿ ꓓꓳꓽ ꓫꓵꓽ ꓕꓲ ꓠꓬ ꓬꓰ ꓖꓳ ꓟꓸ ꓓꓳ ꓡꓰ ꓟꓳꓻ ꓓꓳ ꓙ ꓚꓴ ꓗꓪ ꓟꓳꓻ ꓓꓳ ꓔꓲ ꓢꓶ ꓟꓳꓻ ꓡꓲ ꓢꓶ ꓢ ꓣꓳ ꓫꓵꓻ ꓡꓲ ꓢꓶ ꓢꓲ ꓡꓲ ꓣꓳ ꓠꓽ ꓓꓴ ꓡꓰ ꓟ ꓓꓳ꓿ ꓓꓳꓽ ꓫꓵꓽ ꓠꓬꓲ ꓠꓬ ꓢꓯꓼ ꓗꓷ ꓡꓳ ꓟꓲ ꓦꓲ ꓓꓽ ꓟ ꓐꓶ ꓓꓳ ꓐꓯ-ꓖ-ꓡ-ꓔꓲ-ꓫꓵ ꓗꓪ ꓟꓬ ꓟ ꓢꓳ ꓤ ꓕꓲ ꓣꓳ ꓐꓰ 24 ꓣꓳ ꓫꓵꓻ ꓡꓰ ꓟ ꓓꓳ꓿ ꓓꓳꓽ ꓫꓵꓽ ꓢ ꓠꓬ ꓲ-ꓠꓳ-ꓠꓲ-ꓫꓬ ꓗꓪ ꓡꓲ ꓕꓲ ꓟ ꓮꓸ ꓔꓳ ꓐꓬ ꓡꓰ ꓢꓲ ꓡ ꓞꓳ 13 ꓣꓳ ꓟꓽ ꓞꓲ ꓫꓵꓻ ꓡꓰ ꓟ ꓓꓳ꓿ ꓓꓳꓽ ꓫꓵꓽ ꓡꓲ ꓠꓬ ꓟꓬ ꓟ ꓗꓴꓷꓼ ꓗꓪ ꓗꓳ-ꓪꓲ-19 ꓠꓽ ꓫꓵꓽ ꓙꓳ ꓢꓴ ꓞꓳ ꓠꓽ ꓫꓵꓽ 160 ꓣꓳ ꓙꓳ ꓡꓰ ꓟ ꓓꓳ꓿ ꓓꓳꓽ ꓫꓵꓽ ꓕꓲ ꓔꓯ ꓝꓸ ꓢꓲ ꓐꓰ ꓐꓴ ꓩꓴ ꓡ ꓥꓳ꓿ ꓬꓰ ꓖꓳ ꓟꓸ ꓓꓳ ꓡꓰ ꓟꓳꓻ ꓓꓳ ꓙ ꓚꓴ ꓗꓪ ꓠꓬꓲꓸ ꓠꓬꓲ ꓠꓯꓼ ꓛꓳꓽ ꓙꓲ ꓕꓯ ꓟꓳꓻ ꓓꓳ ꓔꓲ ꓢꓶ ꓟꓳꓻ ꓓꓳ ꓓꓵꓹ ꓟꓽ ꓘꓴ ꓢꓲ ꓟꓳꓼ ꓡꓰ ꓟ ꓗꓪ ꓜꓽ ꓑꓸ ꓜꓽ ꓞꓼ ꓣꓳ ꓫꓵꓻ ꓡꓰ ꓢꓲ 14 ꓣꓳ ꓠꓽ ꓓꓴ ꓡꓰꓳ ꓐꓰ ꓬꓲꓻ ꓙ ꓢꓴ ꓮꓸ ꓔꓳꓸ ꓢꓰꓼ ꓜꓴ ꓗꓪ ꓐꓰ ꓢꓷ ꓪ ꓡꓳ꓿ ꓑꓷ ꓡꓱ ꓮꓸ ꓔꓳꓸ ꓢꓰꓼ ꓜꓴ꓾ ꓑꓯꓸ ꓔꓯ ꓮꓸ ꓔꓳꓸ ꓢꓰꓼ ꓜꓴ꓾ ꓒꓲ ꓬꓹ ꓔꓳ ꓮꓸ ꓔꓳꓸ ꓢꓰꓼ ꓜꓴ ꓐꓰ ꓬꓲꓻ ꓙ ꓢꓴ ꓐꓴ ꓡꓰ ꓬꓲꓻ ꓙ ꓗꓷ ꓟ ꓥꓳ꓿ ꓠꓽ ꓓꓴ ꓡꓰ ꓢꓴ ꓐꓴ ꓔꓯ ꓠꓬ ꓠꓯꓹ ꓒꓲ ꓓꓳ ꓠꓯꓸ ꓞꓲ ꓦꓲ ꓗꓪ ꓧꓳꓽ ꓔꓲ ꓙꓰ ꓦ ꓡꓳ ꓐꓰ ꓢꓷ ꓪ ꓡꓳ꓿ ꓓꓳꓽ ꓫꓵꓽ ꓠꓬꓲ ꓔꓲ ꓝꓸ ꓢꓲ ꓐꓰ ꓐꓴ ꓩꓴ ꓡ ꓥꓳ꓿ ꓐꓯ-ꓖ-ꓡ-ꓔꓲ-ꓫꓵ ꓗꓴꓷꓼ ꓗꓪ ꓢꓲ ꓕ ꓢꓯꓸ ꓗꓷ ꓡꓳ ꓟꓲ ꓦꓲ ꓕꓳ ꓥꓳ ꓕꓽ ꓟ ꓐꓴ ꓓꓴ 24 ꓣꓳ ꓟꓽ ꓞꓲ ꓫꓵꓻ ꓡꓰ ꓢꓲ ꓡ ꓞꓳ ꓞꓲ ꓫꓬꓹ ꓛꓲ ꓘꓰꓻ ꓐꓬ ꓠꓽ ꓗꓷ ꓡꓰꓳ ꓐꓰ ꓚꓴ ꓪꓽ ꓙꓲ ꓢꓴ ꓐꓴ ꓡꓰ ꓐꓯ ꓡꓳ꓿ ꓢꓲ ꓕ ꓢꓯꓸ ꓗꓷ ꓡꓳ ꓟꓲ ꓦꓲ ꓕꓳ ꓥꓳ ꓐꓴ ꓓꓴ ꓠꓽ ꓕꓲ ꓠꓬꓲ ꓟꓶ ꓘꓶ ꓙꓲ ꓕꓯ ꓐꓯ-ꓖ-ꓡ-ꓔꓲ-ꓫꓵ ꓗꓴ ꓟꓶ ꓕꓲ ꓛꓱ ꓗꓪ ꓟꓲ ꓠꓯ ꓡꓶꓻ ꓟ ꓗꓷ ꓡꓰ ꓢꓲ ꓮ ꓟꓬꓹ ꓟꓽ ꓗꓷ ꓡꓰ ꓟ ꓙꓲ ꓗꓪ ꓡ ꓞꓳ ꓞꓲ ꓫꓬꓹ ꓛꓲ ꓔꓯ ꓘꓰꓻ ꓠꓹ ꓟ ꓙ ꓖꓶ ꓖꓶ ꓟ ꓥꓳ ꓐꓰ ꓚꓴ ꓪꓽ ꓙꓲ ꓢꓴ ꓐꓴ ꓡꓰ ꓠꓽ ꓠꓬꓲ ꓠꓬꓲ ꓕꓯ ꓐꓰ ꓑꓶ ꓔ ꓟ ꓥꓳ꓿ ꓟꓲ ꓦꓲ ꓕꓳ ꓥꓳ ꓐꓴ ꓓꓴ ꓡꓲ ꓓꓲ ꓢ ꓟꓬꓱꓽ ꓬꓰ ꓔꓬ ꓟ ꓟꓬ ꓟ ꓞꓳ ꓤ ꓕꓲ ꓣꓳ ꓬꓲ ꓙꓰ ꓘꓴ ꓗꓪ ꓞꓰꓻ ꓡꓰ ꓢꓲ ꓫꓵꓻ ꓡꓰꓳ ꓐꓰ ꓚꓴ ꓪꓽ ꓙꓲ ꓢꓴ ꓐꓴ ꓡꓰ ꓐꓯ ꓡꓳ꓿ ꓓꓳꓽ ꓫꓵꓽ ꓢ ꓔꓯ ꓝꓸ ꓢꓲ ꓐꓰ ꓐꓴ ꓩꓴ ꓡ ꓥꓳ꓿ ꓲ-ꓠꓳ-ꓠꓲ-ꓫꓬ ꓗꓴꓷꓼ ꓐꓴ ꓓꓴ ꓓꓵꓽ ꓫꓵꓽ ꓗꓪ 10 ꓦ 24 ꓠꓬꓲ ꓠꓽ ꓕꓲ ꓠꓬꓲ ꓕꓯ ꓡ ꓞꓳ ꓮꓽ ꓟꓬꓹ ꓜꓲꓽ ꓟ ꓡꓲ ꓕꓲ ꓟ ꓮꓸ ꓔꓳ ꓐꓬ ꓡꓰ ꓢꓲ ꓡ ꓞꓳ 13 ꓣꓳ ꓟꓽ ꓞꓲ ꓫꓵꓻ ꓡꓰꓳ ꓐꓰ ꓚꓴ ꓪꓽ ꓙꓲ ꓢꓴ ꓐꓴ ꓡꓰ ꓐꓯ ꓔ ꓡꓳ꓿ ꓐꓴ ꓓꓴ ꓠꓴ ꓢ ꓔꓯ ꓖ ꓣ ꓗꓴꓷꓼ ꓫꓴ ꓕꓲ ꓛꓱ ꓗꓪ ꓡꓲ ꓮꓸ ꓔꓳ ꓐꓬ ꓡꓰ ꓢꓲ ꓖꓳ ꓗꓪ ꓜꓲꓽ ꓡ ꓢꓴ ꓕꓲ ꓐꓱ ꓠꓬ ꓡꓲ ꓗꓪ ꓐꓰ ꓔꓶ ꓞꓰꓻ ꓡꓰ ꓟ ꓥꓳ꓿ ꓬꓲꓻ ꓙ ꓢꓴ ꓐꓴ ꓡꓰ ꓢꓯꓼ ꓕꓴ ꓧꓪ ꓔꓬ ꓥ ꓟꓲ ꓙ ꓫꓱ ꓢꓴ ꓐꓰ ꓟꓬꓱꓽ ꓬꓰ ꓢꓴ 254 ꓣꓳ ꓗꓪ ꓐꓰ 241 ꓣꓳ ꓡꓰ ꓟꓽ ꓫꓵ ꓟꓳꓻ ꓡꓰ ꓟ ꓥꓳ ꓐꓰ ꓚꓴ ꓪꓽ ꓙꓲ ꓢꓴ ꓕꓲ ꓣꓳ ꓡꓰ ꓐꓯ ꓡꓳ꓿ ꓡ ꓞꓳ 13 ꓣꓳ ꓫꓵꓻ ꓡꓰ ꓢꓲ 241 ꓣꓳ ꓔꓯ ꓙꓰ ꓫꓸ ꓓꓴ ꓟꓽ ꓙꓳ ꓟꓽ ꓗꓪ ꓚꓵ ꓦ ꓟꓽ ꓥꓳ ꓕꓲ ꓐꓱ ꓔꓯ ꓠꓬ ꓠꓯ ꓞꓲ ꓦꓲ ꓗꓪ ꓦꓳ ꓔꓯ ꓙꓰ ꓦ ꓢꓲ ꓮꓸ ꓫꓵ ꓐꓴ ꓓꓴ ꓮꓸ ꓔꓳ ꓐꓬ ꓡꓰ ꓟ ꓔꓯ ꓟꓽ ꓐꓰ ꓑꓶ ꓢꓲ ꓟꓽ ꓥꓳ꓿ ꓓꓳ ꓫꓵ ꓡꓲ ꓔꓯ ꓚ ꓢꓲ ꓑꓰ ꓑꓶ ꓩꓴ ꓡ ꓥꓳ꓿ ꓟꓬ ꓟ ꓗꓴꓷꓼ ꓘꓴ ꓗꓪ 1024 ꓠꓬꓲ ꓟꓶ ꓘꓶ ꓦꓲ ꓙꓰ ꓗꓪ ꓐꓰ 1025 ꓠꓬꓲ ꓟꓶ ꓘꓶ ꓦꓲ ꓙꓰ ꓗꓪ ꓛꓲ ꓗꓳ-ꓪꓲ-19 ꓠꓽ ꓫꓵ ꓚ ꓟ ꓗꓪ 160 ꓣꓳ ꓔꓯ ꓚ ꓟꓶ ꓡꓰꓳ ꓐꓰ ꓠꓯ ꓞꓲ ꓟꓬꓱꓽ ꓣꓱꓽ ꓢꓴ ꓗꓪ ꓐꓰ 1025 ꓠꓬꓲ ꓟꓶ ꓘꓶ ꓦꓲ ꓙꓰ ꓔꓯ ꓐꓰ ꓑꓶ ꓔ ꓡꓳ꓿ 1025 ꓠꓬꓲ ꓕꓯ ꓠꓻ ꓫꓵ ꓓꓻ ꓡꓰ ꓢꓴ 209 ꓣꓳ ꓙꓳ ꓡꓰ ꓢꓲ ꓠꓻ ꓫꓵ ꓓꓻ ꓡꓰ ꓢꓴ ꓮꓽ ꓙꓵ ꓠꓬ 64079 ꓣꓳ ꓙꓳ ꓡꓰ ꓟ ꓥꓳ꓿ 1025 ꓠꓬꓲ ꓗꓪ ꓠꓬ ꓠꓻ ꓫꓵ ꓐꓰ ꓫꓵ ꓢꓴ ꓕꓲ ꓣꓳ ꓙꓳ ꓡꓰ ꓢꓲ ꓠꓻ ꓫꓵ ꓐꓰ ꓫꓵ ꓢꓴ ꓮꓽ ꓙꓵ ꓠꓬ 19478 ꓣꓳ ꓙꓳ ꓡꓰ ꓟ ꓥꓳ꓿